ᑐᙵᓱᓚᐅᕐᒥᒋᑦ ᖃᒡᒋᖅ ᐅᑎᕐᒥᖕᒪᑦ, ᐅᕙᖓ ᐸᐅ ᖁᐊᓴᖅ. ᑕᒪᓐᓇ ᐅᔭᕋᖕᓂᐊᕐᓂᖅ ᐱᕙᓪᓕᐊᓪᓕᕆᓕᕐᒪᑦ ᑕᒫᓂ ᓄᓇᕗᒻᒥ. ᑖᒃᑯᐊᓗ ᐊᔾᔨᒌᙱᑦᑐᐃᑦ ᑕᕝᕙᓃᓚᐅᕐᒪᑕ ᐃᖃᓗᖕᓂ ᓄᑖᓂᒡᓗ ᑕᑯᔭᖅᑐᖅᑎᑦᑎᓐᓇᓱᐊᖅᖢᑎᒃ ᐊᒻᒪᓗ ᑕᒪᒃᑯᐊ ᒪᑐᕙᓪᓕᐊᔪᐃᑦ ᐅᖃᐅᓯᐅᑎᓪᓗᒋᑦ. ᑖᒃᑯᐊᑦᑕᐅᖅ ᐆᒪᔪᓕᕆᓂᕐᒧᑦ ᒪᓕᒐᖅ ᓄᑖᖅ ᓴᖅᑭᑉᐸᓪᓕᐊᓂᐊᖅᑎᓪᓗᒍ ᑖᒃᑯᐊᑦᑕᐅᖅ ᐆᒪᔪᓕᕆᔩᑦ ᐊᔾᔨᒌᙱᑦᑐᐃᑦ ᑕᒫᓃᓚᐅᕐᒥᖕᒪᑕ ᑐᓴᕐᕕᒋᒋᐊᖅᑐᒃᑲᓐᓂᕐᓂᐊᕐᒥᒐᑦᑎᒍᑦ. ᑲᖏᖅᖠᓂᕐᒥᓗ ᑕᒪᒃᑯᐊ ᓯᖓᐃᕙᒃᑐᐃᑦ ᐅᐸᒡᕕᒃᓴᖃᓕᕐᒪᑕ. ᑖᒃᑯᐊ ᑕᕝᕙ ᑕᑯᒃᓴᐅᓂᐊᖅᑐᐃᑦ ᐅᓇ ᓴᖅᑭᓚᐅᖅᑎᓪᓗᒍ. ᑐᙵᓱᓚᐅᕐᒥᒋᑦ ᐅᑎᕐᒥᒐᑦᑕ. ᑕᒪᓐᓇ ᐃᓛ ᐅᔭᕋᖕᓂᐊᕐᓂᖅ ᓄᑖᖑᙱᒻᒪᑦ ᑕᒫᓂ ᓄᓇᕗᒻᒥ. ᒪᑐᕙᓪᓕᐊᔪᓪᓗ ᑐᓴᐅᒪᓇᖅᐸᓕᖅᖢᑎᒃ ᐊᒻᒪᓗ ᓄᑖᑦ ᓴᖅᑭᑉᐸᓪᓕᐊᔪᐃᑦ, ᕿᓂᖅᐸᓪᓕᐊᔪᐃᑦ ᑕᒪᔾᔭ ᑐᓴᖃᑦᑕᓕᖅᑐᒍᑦ ᓄᓇᓕᖕᓂ ᐊᔾᔨᒌᙱᑦᑐᓂ. ᑖᒃᑯᐊᑦᑕᐅᖅ ᑕᒫᓃᑦᑐᖃᓵᓚᐅᕐᒪᑦ ᐃᖃᓗᖕᓂ ᓇᑭᙶᕈᓘᔭᖅᖢᑎᒃ ᓄᑖᓂᒃ ᓱᓇᓂᒃ ᑕᑯᑎᑦᑎᒋᐊᖅᑐᖅᖢᑎᒃ. ᐊᒻᒪᓗ ᑕᒪᓐᓇ ᐅᔭᕋᖕᓂᐊᕐᓂᖅ ᖃᓄᐃᓕᖓᓪᓚᕆᓕᕐᒪᖔᑦ ᑕᒫᓂ ᓄᓇᕗᒻᒥ. It is nearly adequate to the Murmansk region in territory, its major part lying to the north of the Polar Circle. ᐅᔭᕋᖕᓂᐊᕐᓂᖅ ᑕᒪᓐᓇ ᐱᕙᓪᓕᐊᓂᖓ ᑕᑯᒃᓴᐅᒻᒪᕆᒃᐳᖅ ᐊᒡᓛᑦ ᓄᓇᕗᒻᒥ ᑕᒪᓐᓇ ᑮᓇᐅᔭᓕᐅᕈᑎᒧᑦ ᐃᑲᔫᑎᖃᒻᒪᕆᓕᖅᑐᖅ. ᓄᓇᕗᒻᒥ ᑕᒪᕐᒥᒃ ᑲᑎᓪᓗᒋᑦ ᑖᒃᑯᐊ ᐅᔭᕋᖕᓂᐊᕋᓱᐊᕈᒪᓚᐅᖅᑐᐃᑦ ᐊᕐᕌᓂ 70 ᖃᓂᒋᔮᓃᓚᐅᖅᑐᑦ ᐊᒻᒪᓗ ᑖᒃᑯᐊ ᐊᒥᓱᙳᖅᐸᓪᓕᐊᔪᑦ. 2002-ᖑᑎᓪᓗᒍ ᐃᒻᒪᖄ $70 million ᐊᑐᖅᑕᐅᓚᐅᖅᑐᐃᑦ. ᐊᒻᒪᓗ ᒫᓐᓇᐅᔪᖅ ᑖᓐᓇ ᐊᖏᓛᒻᒪᕆᐅᔪᖅ ᐅᔭᕋᖕᓂᐊᖅᑏᑦ ᐊᑎᖃᖅᑐᖅ Miramar Mining, ᑖᓐᓇ $15 million -ᒥᒃ ᐊᑐᖅᓯᒪᓕᖅᑐᖅ ᑕᐅᕙᓂ ᕿᖓᐅᑉ ᖃᓂᒋᔮᓂ. ᓄᑖᑦ ᓴᖅᑭᑉᐸᓪᓕᐊᑎᓪᓗᒋᑦ ᐊᓯᖏᑦ ᒪᑐᕙᓪᓕᐊᖃᑦᑕᖅᑐᑦ. ᑖᓐᓇ ᓇᓂᓯᕕᒃ ᒪᑐᕙᓪᓕᐊᓂᖓ ᓇᓗᓇᐃᔭᖅᑎᐊᖅᓯᒪᓕᖅᑐᖅ. Levi Barnabas ᑖᓐᓇ ᑕᒪᑐᒥᖓ ᑲᒪᓯᒪᓕᕐᒪᑦ ᓇᓂᓯᕕᐅᑉ ᒪᑐᕙᓪᓕᐊᓂᖓᓂ ᐃᓚᒋᔭᐅᓚᐅᖅᑐᖅ ᑕᒡᕙᓂ. ᑕᐃᔅᓱᒪᓂ ᐅᔭᕋᖕᓂᐊᖃᑦᑕᖅᑎᓪᓗᒋᑦ, ᑕᒪᒃᑯᓂᖓᓗ ᕿᓂᑐᐃᓐᓇᖅᑎᓪᓗᒋᓪᓘᓐᓃᑦ ᕿᒪᐃᖃᑦᑕᑐᐃᓐᓇᓚᐅᖅᓯᒪᖕᒪᑕ, ᓲᕐᓇᖅᑐᓂᒃ, ᖃᑦᑕᐅᔭᕕᓂᕐᓂᒃ, ᐃᑯᒻᒪᖅᑯᑎᕕᓂᕐᓂᒃ, ᑕᒪᒃᑯᓂᖓᕈᓘᔭᖏᓛ ᕿᒪᐃᑐᐃᓐᓇᖃᑦᑕᖅᓯᒪᓂᑰᖕᒪᑕ. ᑕᒪᓐᓇ ᑕᑯᔭᕙᓪᓕᐊᓕᕐᒪᑦ ᐊᒻᒪ ᖃᐅᔨᒪᔭᕙᓪᓕᐊᓕᖅᖢᓂ ᐃᓄᖕᓄᑦ, ᐃᓚᖓᒍᑦ ᐅᕙᒍᑦ ᓂᕿᒋᖃᑦᑕᖅᑕᑦᑎᓐᓄᑦ, ᐊᒃᑐᐃᓂᖃᕐᒪᑦ ᐅᔭᕋᖕᓂᐊᕐᓂᖅ. ᑭᓱᓕᒫᑦᑎᐊᑎᒍᑦ, ᐃᒪᕐᒥᐅᑕᑎᒍᓪᓘᓐᓃᑦ, ᓄᓇᒥᐅᑕᑎᒍᓪᓘᓐᓃᑦ, ᓄᓇᐃᓐᓇᕐᒦᒃᑯᓂ ᑕᒪᒃᑯᓄᖓ ᑐᒃᑐᓄᓪᓘᓐᓃᑦ, ᐃᖃᓗᖕᓄᓪᓘᓐᓃᑦ ᐊᒃᑐᐃᓂᖃᓪᓚᖅᐳᖅ. ᐃᒪᖅ ᖃᓂᒋᔮᓃᒃᑯᓂ ᑕᒪᒃᑯᓂᖓ ᐳᐃᔨᓂᒃ ᐊᒃᑐᐃᓂᖃᓪᓚᖅᐳᖅ. ᑕᐃᒪᓐᓇᐃᓐᓂᖏᓐᓄᑦ, ᐅᓪᓗᒥ ᑕᒪᒃᑯᐊ ᑭᖑᓂᖔᑎᓐᓂ ᐊᑐᖅᑕᐅᓯᒪᔪᐃᑦ ᑕᑯᔭᐅᓯᒪᓪᓗᑎᒃ ᐅᓪᓗᒥᐅᓕᖅᑐᖅ ᐊᑐᐊᒐᒃᓴᓂᒃ ᒪᓕᒋᐊᖅᑎᐊᓕᕐᒪᑕ, ᐱᖁᔭᐅᓯᒪᔪᓂᒡᓗ ᑕᒪᒃᑯᓂᖓ ᐃᓄᖕᓂᒃ ᑲᑕᔾᔭᖃᑎᒌᖑᔪᓂᒃ, ᐅᔭᕋᖕᓂᐊᕐᓂᖅ ᐅᓪᓗᒥᑐᐃᓐᓇᖅ ᐃᒪᓐᓇ ᐱᒋᐊᔾᔮᔪᓐᓃᖅᑐᖅ. ᐃᒻᒪᖄ ᐊᕐᕌᒍᑦ ᑕᓪᓕᒪᓪᓘᓐᓃᑦ ᑕᒪᒃᑯᐊ ᑭᓱᑐᐃᓐᓇᐃᑦ ᐊᑐᕆᐊᖃᑦᑕᖏᑦ, ᓚᐃᓯᑖᕆᐊᖃᕐᓂᖏᑦ, ᐃᒥᕐᒧᑦ ᐊᑐᕆᐊᖃᕐᓂᖏᑦ, ᐃᓄᖕᓄᑦ ᖃᐅᔨᓇᓲᖃᑦᑕᕆᐊᖃᕐᓂᖏᑦ ᑕᒪᒃᑯᐊ, ᑕᕝᕙᓂ ᐅᔭᕋᖕᓂᐊᕐᓂᕐᒧᑦ ᐱᓕᕐᒪᑕ, ᐊᒃᑐᐊᓂᖃᓕᕐᒪᑕ. ᐃᓄᐃᓪᓗ ᐱᔪᒪᔭᖏᓐᓂᒃ ᐊᑐᖅᓯᓂᖅᓴᐅᔭᕆᐊᖃᖅᖢᑎᒃ. ᑖᒃᑯᓄᖓ ᐅᕙᖓᓕ ᐱᓕᕆᐊᕆᓯᒪᔭᓐᓄᑦ ᑖᒃᑯᓄᖓ ᐅᔭᕋᒃᓯᐅᕐᕕᖕᓄᑦ ᒪᕐᕉᖕᓄᑦ, ᑖᓐᓇ ᓇᓂᓯᕕᒃ, ᓯᕗᓪᓕᐅᓚᐅᕐᒪᑦ ᐊᕐᕕᐅᓂᕋᖅᑕᐅᔪᒥ ᑕᐃᔅᓱᒪᓂ Polaris Mine, ᑖᓐᓇ ᓴᓇᓯᒪᓂᖓ ᑯᕕᖅᑕᕐᕕᖓ, ᐋᖅᑭᑦᑎᐊᖅᓯᒪᖏᓐᓂᖅᓴᐅᓪᓚᕆᓚᐅᕐᒪᑦ, ᓯᕗᓪᓕᐅᓚᐅᕐᓂᖓᓄᑦ ᑭᖑᓪᓕᐅᓕᖅᑐᖅ ᑕᐃᓐᓇ Polaris Mine, ᑕᕝᕙᙵᑦ ᑕᑯᓯᒪᖕᒪᑕ ᓇᓂᓯᕕᖕᒥ ᖃᓄᐃᓕᖓᒻᒪᖔᑦ ᐋᖅᑭᑦᑎᐊᖅᓯᒪᓂᖅᓴᓪᓚᕆᓪᓗᓂ ᓴᓗᒻᒪᖅᓴᕆᐊᑭᓐᓂᖅᓴᐅᓂᐊᖅᑰᖅᖢᓂᓗ, ᑕᐃᒪᓐᓇᐃᓕᖓᒻᒪᑦ. ᑕᒪᒃᑯᐊ, ᑕᑯᔭᐅᓯᒪᓕᕐᒪᑕ ᐊᒻᒪᓗ ᐅᔭᕋᒃᓯᐅᖅᑎᑐᐃᓐᓇᖅ, ᐃᒪᓐᓇ ᐅᔭᕋᒃᓯᐅᕈᑐᐃᓐᓇᖅ permit-ᑖᑐᐃᓐᓇᕐᓗᓂ ᐱᖃᑦᑕᔾᔮᙱᒻᒪᑦ. ᑭᓯᐊᓂᓕ ᐱᒋᐊᖅᑐᖃᒻᒪᕆᓐᓂᐊᕈᓂ ᑕᒪᒃᑯᐊ ᑭᓯᐊᓂ ᓄᓇᓖᑦ ᖃᓂᒋᔮᓃᑦᑐᑦ, ᐃᓄᐃᑦ ᑲᑎᔾᔨᖃᑎᒋᖓᔪᑦ ᑲᑎᒪᔨᒃ ᑕᒪᒃᑯᐊ ᐊᔪᙱᔾᔪᑎᓂᒃ ᑭᓯᐊᓂ ᐊᖏᖅᑕᐅᓯᒪᓪᓗᓂ ᑕᒫᓂ ᐅᑭᐅᖅᑕᖅᑐᓂ ᐱᓕᕆᓂᐊᓕᕐᒪᑕ. ᑕᑉᑎᑲᓃᓚᐅᖅᓯᒪᒻᒥᒐᒪ ᓇᓂᓯᕕᒻᒥ ᐱᒃᑯᐊ ᑕᖅᑲᒪᖓᑦ ᖃᖅᑲᒥᒃ ᐅᔭᕋᕐᓂᒃ ᐲᔭᐃᑦᑕᖅᑯᑦ. ᑕᐃᒪ ᐃᓪᓗᒨᖅᑕᐅᓚᖓᒋᓪᓗᓂ ᑕᐃᒃᑯᐊ ᓴᓗᒻᒪᖅᓴᐃᑎᐊᓗᐃᑦ, washoe-ᑎᐊᓗᐃᑦ, ᑕᐃᒃᑯᐊ ᐃᓗᐊᓃᑦᑐᐊᓗᐃᑦ, ᑕᑉᐱᓐᓇ ᑕᐃᒪᐃᑦᑐᖃᕈᓐᓂᐊᖓ ᐲᔭᖅᑕᐅᒋᐊᓕᐊᓗᐃᑦ, ᓴᓇᕐᕈᑎᒥᓕᒫᑦ ᑕᑉᐱᑲᓃᑦᑐᐃᑦ. ᐄ, ᑕᑉᐱᒃᑯᐊ ᓇᓂᓯᕕᒃᑯᑦ ᐃᓚᒋᔭᐅᒻᒪᑕ ᑲᒻᐸᓂᐅᔪᒧᑦ, ᐊᔾᔨᒌᙱᑦᑐᓄᑦ ᑲᒻᐸᓂᐅᔪᓄᑦ. ᑕᐃᒃᑯᐊ ᒫᓐᓇ ᐊᑐᖅᑕᐅᔪᓐᓇᖅᑐᖅ ᑕᒪᒃᑯᓄᖓ ᐊᓯᖏᓐᓄᑦ ᑲᒻᐸᓂᐅᔪᓄᑦ ᐱᔭᐅᓪᓚᖅᐳᑦ, ᐊᒻᒪᓗ ᓂᐅᕐᕈᑕᐅᔪᓐᓇᖅᑐᖅ ᐃᓚᖏᑦ ᓂᐅᕐᕈᑕᐅᓪᓚᖅᐳᑦ. ᑕᒪᒃᑯᐊ, ᐄ, ᑕᒪᕐᒥᑦᑎᐊᖅ ᐊᖏᖅᓯᒪᒻᒪᑕ ᑖᒃᑯᐊ Ken Jinko-ᒃᑯᑦ ᓴᓗᒻᒪᖅᓴᐃᔪᒪᓲᕐᓂᐊᖅᖢᑎᒃ ᑕᑉᐱᒃᓴᒥᖓ ᓄᓇᖓᓂᒃ, ᓄᓇᓕᖓᓂᒡᓗ ᐊᒻᒪᓗ ᑖᔅᓱᒥᖓ ᑯᕕᖅᑕᕐᕕᐅᔪᒥᒃ. ᑕᐃᒪᓐᓇᐃᓐᓂᖓᓄᑦ ᑕᒪᒃᑯᐊ ᐅᕙᖓ ᑖᒃᑯᓄᖓ ᓄᓇᓕᖕᓄᑦ ᑐᙵᒐᒪ, ᑕᒪᒃᑯᓂᖓ ᖃᓄᐃᓕᐅᖅᐸᓪᓕᐊᔪᓂᒃ ᑐᑭᓯᓇᓱᐊᖅᑎᑦᑎᓇᓱᒃᖢᖓ, ᑐᑭᓯᐅᒪᑎᑦᑎᓇᓱᒃᖢᖓ ᐃᓛ ᓄᓇᓕᖕᓂᒃ, ᖃᓄᐃᒻᒪᓗᓐᓇ ᐃᒪᕐᒧᑦ ᐊᖏᖃᑎᒌᒍᑎᒃ, license-ᖓ ᖃᓄᐃᒻᒪᑦ ᐃᒪᓐᓇ ᐃᓗᓕᖃᖅᐸᑦ ᑕᒪᒃᑯᐊ ᐱᓕᕆᐊᕆᕙᓪᓕᐊᒃᑭᑦ. ᐊᖏᖅᓯᒪᒻᒪᑕ, ᐄ, ᑕᒪᒃᑯᐊ ᓴᓗᒻᒪᖅᓴᕐᓂᐊᖅᑕᓕᒫᕗᑦ ᐅᕙᒍᑦ ᑕᑉᐱᒃᑯᖓ ᐋᖅᑭᓚᐅᖅᑕᕗᑦ. ᐃᓂᖓᓄᓪᓗ ᐅᑎᖅᑎᓐᓂᐊᖅᑕᕗᑦ. ᑭᓯᐊᓂᑦᑕᐅᖅ ᐃᓚᖓᒍᑦ ᐃᒃᐱᐊᕐᔪᖕᒥ ᐃᒡᓗᑭᒃᓴᕐᓂᖅᐳᑦ ᑕᑯᓯᒪᒻᒥᒐᑦᑎᒍ ᓇᓂᓯᕕᒃ ᐱᔾᔪᑎᒋᓪᓗᒍ. ᑕᒪᓐᓇ ᐱᔾᔪᑎᒋᓪᓗᒍ ᐃᒡᓗᐃᑦ ᐃᓚᖏᑦ ᐱᔪᓐᓇᕐᒪᖔᑦᑎᒍ ᑕᒪᓐᓇ ᐸᕐᓇᒐᓱᒃᑭᓪᓗᑎᒍᑦᑕᐅᖅ ᐊᑐᖅᑕᐅᔾᔮᙱᑉᐸᑕ ᐊᑏ ᐅᕙᒍᑦ ᐱᓚᐅᕐᓚᕗᑦ ᐃᒪᓐᓇ, ᑕᒪᒃᑯᐊ ᓱᓇᓗᒃᑖᖏᑦ ᐊᓯᔾᔨᕆᐊᓕᒃ ᐊᓯᔾᔨᖅᓱᕐᓗᑎᒍ ᐊᑏ ᐃᒡᓗᑖᒃᑲᓐᓂᓚᐅᖅᑕ ᐃᒪᓐᓇ ᐸᕐᓇᒃᐸᓪᓕᐊᒻᒥᒐᑦᑕ. ᐊᒻᒪᓗ ᑕᑉᐱᓐᓇ ᐃᓕᓐᓂᐊᕐᕕᐅᔪᓐᓇᕐᓂᖓᓂᒃ ᖃᐅᔨᒪᑦᑎᐊᕋᑦᑎᒍ ᐃᓕᓐᓂᐊᕐᕕᖃᐅᖅᑎᐊᖅᖢᓂᓗ, ᓂᕆᕝᕕᖃᖅᖢᓂᓗ, ᐃᒡᓗᖃᐅᖅᖢᓂᓗ, ᐊᒻᒪᓗ ᐱᙳᐊᕐᕕᒐᓚᖃᐅᖅᖢᓂ ᐃᒪᓐᓇ ᐃᖃᐃᓕᓴᕐᕕᒃᑯᓐᓂ ᑕᒪᒃᑯᓂᖓ ᐱᑕᖃᐅᕐᒪᑦ. ᐊᑐᖅᑕᐅᒃᑲᓐᓂᕈᓐᓇᕐᓂᖓᓂᒃ ᖃᐅᔨᒪᒐᑦᑕ, ᑭᓯᐊᓂ ᓴᓗᒻᒪᖅᑕᐅᔭᕆᓚᐅᙱᑎᓪᓗᒍ ᑕᒪᒃᑯᐊ ᑲᔪᓯᔾᔮᙱᒻᒪᑕ. ᓴᓗᒻᒪᖅᓴᖅᑕᐅᓚᐅᕐᓗᑎᒃ ᑭᓯᐊᓂ ᑕᑉᐱᓐᓇ. ᐃᓄᐃᓯᕐᒧᑦ, ᐃᓄᐃᑦ ᐃᓕᖅᑯᓯᐊᓄᑦ ᐊᑦᑕᕐᓇᕈᓐᓃᕐᓂᕋᖅᑕᐅᒃᐸᑦ ᖃᐅᔨᓴᖅᓱᓂ, ᐄ, ᑕᕝᕙ. ᑕᒪᒃᑯᐊ ᐱᓕᕆᐊᕆᔪᒪᔭᕗᑦ ᑲᔪᓯᑕᐃᓐᓇᕈᓐᓇᕐᓂᐊᖅᑐᑦ. ᒐᕙᒪᒃᑯᑎᒍᓪᓘᓐᓃᑦ, ᐅᕝᕙᓘᓐᓃᑦ ᕼᐋᒪᓚᒃᑯᑎᒍᓪᓘᓐᓃᑦ, ᑕᒪᒃᑯᐊ ᐊᑐᖁᔭᐅᔪᑦ ᑕᑉᐱᑲᓂ ᒪᓕᒡᓗᒋᑦ. Levi Barnabas ᐃᒃᐱᐊᕐᔪᖕᒥᐅᑕᖅ, ᑖᓐᓇ ᓇᓂᓯᕕᐅᑉ ᖃᓂᒋᔮᓂ ᓄᓇᖃᖅᑐᖅ. ᑲᒪᒋᔭᖃᕋᓱᐊᕐᒪᑦ ᐃᓄᐃᑦ ᐊᔪᙱᓐᓂᖏᓐᓂᒃ ᑕᐃᒪ ᐊᖑᓇᓱᒃᑕᐅᒍᓐᓇᖅᑐᒥᒃ ᐱᑕᖃᖅᑎᑕᐅᙱᑉᐸᑦ. ᐆᒪᔪᓕᕆᓂᕐᒧᑦ ᑖᒃᑯᐊ ᐃᓄᐃᑦ ᑲᒪᖃᑦᑕᖅᑐᐃᑦ ᐊᔾᔨᒌᙱᑦᑐᓂᑦ ᑲᑎᒪᓚᐅᕐᒪᑕ ᑕᒡᕙᓂ ᐃᖃᓗᖕᓂ. ᑖᒃᑯᐊ ᐅᖃᐅᓯᖃᕆᐊᖅᑐᓚᐅᖅᑐᐃᓪᓗ ᑕᑯᒋᐊᖅᖢᑎᒡᓗ ᑖᔅᓱᒥᖓ ᓄᑖᕐᒥᒃ ᐆᒪᔪᓕᕆᓂᕐᒧᑦ ᒪᓕᒐᒃᓴᐅᔪᒥᒃ ᑖᒃᑯᐊ ᓄᓇᕗᑦ ᒐᕙᒪᒋᔭᕗᑦ ᒫᓐᓇ ᐋᖅᑭᒃᓱᖅᑕᖓᓂᒃ. ᑖᒃᑯᐊ ᐱᒻᒪᕆᐅᖕᒪᑕᐃᓛᒃ ᐅᑯᓇᙶᖅᑐᐃᑦ ᐆᒪᔪᓕᕆᔨᕐᔪᐊᒃᑯᓐᓂ ᓄᓇᕗᒻᒥ, ᓄᓇᕗᑦ ᑐᙵᕕᒃᑯᓪᓗ, ᐊᒻᒪᓗ ᑖᒃᑯᐊ ᒐᕙᒪᒃᑯᑦ. ᐊᖑᓇᓱᒃᑎᓕᕆᔩᑦ ᑲᑎᒪᔨᖏᑦ ᑖᒃᑯᐊ ᐃᓚᒋᔭᐅᓪᓚᕆᖕᓂᐊᕐᒪᑕ ᐆᒪᔪᓕᕆᓂᕐᒧᑦ ᓄᑖᖅ ᒪᓕᒐᖅ ᓴᖅᑭᑕᐅᓚᐅᖅᑎᓪᓗᒍ ᐃᓚᒋᔭᐅᒻᒪᕆᓚᐅᖅᑐᐃᑦ ᑕᒡᕙᓂ. ᐅᑯᐊ ᑕᕝᕙ ᐅᖃᖅᑕᐅᖃᑦᑕᓚᐅᖅᑐᑦ ᐃᓚᖏᓐᓂᑦ. ᓂᐅᖅᑲᐅᓂᖅᓵᓗᒃᑕᑎᒍᑦ ᐃᓱᒪᐃᖅᑭᔭᖅᑕᐅᓯᒪᔪᑎᒍᑦ ᓯᕗᙵᒍᑦ ᑭᖑᓂᐊᒍᑦ ᓱᓇᐅᕝᕙ ᐃᓱᒪᐃᖅᑭᔭᕕᓂᐅᔪᒎᖃᑦᑕᓕᖅᖢᑕ ᑭᖑᑉᐱᐊᕐᔪᒪᐸᓕᖅᖢᑕ ᑕᐃᒪ ᖁᔭᓕᙱᒋᐊᖅᑕᓲᖑᓕᕋᑦᑕ ᒪᑯᓂᖓ ᐊᑐᖅᑐᒃᓴᐅᑎᑕᐅᑦᓯᐊᖅᑑᒐᓗᐊᓂᒃ ᐃᓱᒪᐃᖅᑭᔭᐅᑐᐃᓐᓇᕐᒥᔪᒍᑦ ᑕᐃᒫᖃᑦᑕᓕᕋᑦᑕ. ᑕᒪᒃᑯᐊ ᐱᔾᔪᑎᒋᓪᓗᒋᑦ ᐱᔭᕐᓂᙱᓴᖃᑦᑕᓕᖅᐳᒍᑦ ᒪᓕᒐᒃᓴᑐᐃᓐᓇᕋᓗᐊᑦᑎᓐᓂᒃ ᒪᓕᒐᕐᓂᒃ ᐃᓚᖏᓐᓂᒃ ᒪᓕᒐᖃᕐᓇᑕ ᐃᓅᓯᖃᓚᐅᕐᓂᑯᑦᑎᓐᓄᑦ. ᒪᓐᓇ ᐃᓱᒪᒋᖃᓯᐅᑎᔭᕆᐊᖃᓕᕋᑦᑎᒍ ᐊᒥᓱᕈᖅᐸᓪᓕᐊᓂᕗᑦ. ᐊᒥᓱᕈᖅᐸᓪᓕᐊᓪᓗᑕ ᐊᖏᓂᖅᓴᒥᒃ ᐊᑐᓕᖅᐸᓪᓕᐊᓂᕗᑦ ᓂᖅᑐᑎᓂᒃ. ᑕᒪᒃᑯᐊ ᑕᐃᒪᐃᓐᓂᑦᑎᓐᓄᑦ ᐃᒪᓐᓇ ᑐᑭᑖᖅᓯᒪᔾᔪᒥᒋᐊᖃᓕᕋᑦᑕ ᓇᓗᓇᕈᓐᓃᕐᒪᑦ ᐊᒥᓱᕈᖅᐸᓪᓕᐊᕋᓴᖅᑐᕈᓘᓕᕋᑦᑕ ᑕᒫᓂ ᓄᕗᒥᐅᑎᒍᑦ. ᓂᖅᑐᑎᓂᒃ ᐊᒥᓲᓂᖅᓴᓂᒃ ᐊᑐᓕᖅᐸᓪᓕᐊᓂᑦᑎᓐᓄᑦ ᑕᒪᒃᑯᐊ ᓂᖅᑐᑏᑦ ᖃᓄᖅ ᖃᐅᔨᓴᖅᑑᒦᓐᓇᕐᓗᒋᑦᑕᐅᖅ ᑭᓯᐊᓂᐅᔭᕆᐊᖃᓕᕐᓂᐊᓕᕋᑦᑕ ᐊᑯᓂᐅᙱᑦᑐᖅ ᓇᓗᓇᙱᑦᑐᖅ. ᑖᓐᓇ ᐅᑭᐅᓂ ᑕᓪᓕᒪᓂ ᖃᐅᔨᓴᕐᓂᒋᖅᑲᐅᔭᕗᑦ ᐊᖑᑕᐅᕙᓪᓕᐊᔪᓂᒃ ᐆᒪᔪᖅᑕᐅᕙᓪᓕᐊᔪᓂᒃ. ᑕᕝᕙᓂ ᐊᖏᕈᑎᐅᑉ ᐃᓗᐊᓂ ᑎᓕᔭᐅᓯᒪᒐᑦᑕ ᐱᐊᓂᒃᓯᒪᓕᕐᓂᖅᐸᑦ ᐅᓂᒃᑳᖏᓪᓗ ᑕᕝᕙᐅᓕᕐᓂᖅᐸᑕ ᓈᓴᐅᑎᓪᓗ ᐅᕝᕙᐅᓕᕐᓂᖅᐸᑕ. ᑖᒃᑯᐊ ᓄᓇᕗᑦ ᐆᒪᔪᓕᕆᔪᐊᒃᑯᑦ ᖃᐅᑕᒫᖅᓯᐅᑎᓂᒃ ᐋᖅᑭᒋᐊᖃᕈᒫᕐᒪᑕ ᓲᕐᓗ. ᑭᓯᐊᓂ ᖃᐅᑕᒫᖅᓯᐅᒃ ᐅᖃᐅᔾᔭᐅᓗᐊᕋᔅᓯ ᐃᒃᐸᒃᓴᖅ ᒥᑭᓪᓕᒋᐊᕈᓐᓇᙱᑦᑐᖅ ᐊᖏᓪᓕᒋᐊᖔᕐᓗᓂ ᑭᓯᐊᓂ. ᑕᐃᒃᑯᐊ ᐱᒍᓐᓇᐅᒥ ᑐᓂᓯᓲᑦ ᐅᐃᒥᓄᓪᓘᓐᓃᑦ ᐃᓗᐊᖅᑐᒥ ᖃᓪᓗᓈᒥ ᐊᐃᑉᐸᓕ ᑎᑎᕋᖅᓯᒪᓲᖑᒻᒪᑕ ᐆᒪᔪᓕᕆᔨᒃᑯᓐᓄᑦ ᓄᓇᓕᓐᓂ ᑐᓂᓯᓲᖑᒻᒪᑕ, ᐃᒫᒃ ᑐᓂᓯᒍᒪᔪᖓ ᐅᐃᓐᓄᑦ. ᐃᒪᐃᓕᐅᓲᖑᒻᒪᑕ ᐱᒍᓐᓇᐅᑎᒪ ᐊᕝᕙᖓᓂᒃ ᑐᓂᓯᒍᒪᔪᖓ, ᐊᕝᕙᖓᓂᒃ ᖃᑦᑎᐅᒻᒪᖔᑕ ᑖᓐᓇ ᓇᓗᓇᓲᖑᑦᑕᕆᕗᖅ ᐊᕝᕙᖓᓃᓚᔪᖅ. ᖃᑦᑎᓂᑭᐊᖓᐃ ᑖᓐᓇ ᐱᒍᓐᓇᓂᕐᖓᑦ ᐊᕝᕙᖓᓂᒃ ᑐᓂᓯᕗᖅ ᐃᒫᒃ. ᑖᓐᓇ ᓈᓴᐅᑎᖃᕆᐊᖃᖅᑐᔮᖅᑐᒍᑦ ᑕᑯᓲᕆᑦᑕᕆᕙᕋ. ᑕᐃᒪ ᐅᖃᓕᖅᑎᓪᓗᒋᑦ ᐊᑕᖏᙱᓪᓗᒍ ᑐᓂᓯᒍᒪᓲᖑᒻᒪᑕ ᐃᓚᖏᑦ. ᐊᕝᕙᖓᓂᒃ ᐱᔪᓐᓇᐅᑎᖓᑕᒎᖅ, ᑐᑦᑐᒍᓐᓇᐅᑎᖓᑕᒎᖅ ᐊᕝᕙᖓᓂᒃ. ᐅᐊ ᑎᒻᒥᐊᓂᒎᖅ ᐱᒍᓐᓇᖅᑕᖏᑦ ᐊᕝᕙᖓᓂᒃ, ᐃᒪᐃᓕᐅᖅᓯᒪᔪᓂᒃ ᐊᖏᖅᑎᑕᐅᓲᖑᒐᑦᑕ ᓄᓇᓕᓐᓂ. ᑖᓐᓇ ᓇᒻᒪᒥᒃ ᑕᑯᒋᐊᖃᖅᑐᔮᑦᑕᕆᕗᖅ, ᑭᓯᐊᓂᓗ ᐃᓱᓕᕝᕕᖃᕆᐊᖃᙱᑦᑐᓂᒎᖅ ᒫᓐᓇ ᐅᖃᐅᓯᖃᖅᑎᓪᓗᑕ ᐃᓱᓕᕝᕕᒥᓪᓗ ᐅᖃᖅᑐᑕ ᑖᓐᓇ ᐱᒡᒐᓇᖅᑐᖅ ᐅᕙᑦᑎᓐᓄᑦ ᒫᓐᓇ. ᐃᓚᖏᓐᓂᒃ ᐅᖃᖃᑎᖃᕈᓐᓇᓚᐅᕋᑦᑕ ᑖᒃᑯᐊ ᐃᓚᒋᔭᐅᒻᒪᕆᓚᐅᖅᑐᐃᑦ. Ben Kovic ᑖᓐᓇ ᐃᒃᓯᕙᐅᑕᕆᔭᐅᔪᖅ ᐆᒪᔪᓕᕆᔨᕐᔪᐊᒃᑯᓐᓂ. ᐄ ᑕᐃᒃᑯᐊ ᐃᓚᖏᑦ ᒪᓕᒐᑐᖃᐅᕙᓚᐅᖅᓯᒪᔪᑦ ᓄᓇᑦᓯᐊᕐᒧᑦ ᐊᑕᔫᒐᓗᐊᑦ, ᑭᓯᐊᓂ ᐃᓚᖏᑦ ᓄᑖᙳᖅᓯᒪᒻᒥᒻᒪᑕ. ᑖᓐᓇ ᓄᑖᙳᓂᖅᐹᖑᖃᑕᐅᓯᒪᖕᒪᑦ, ᐃᓱᓕᑦᑕᕐᕕᖃᙱᑦᑐᓂ, ᐃᓄᖕᓄᑦ, ᖃᓄᖅ, ᓄᖅᑲᖓᑎᑦᓯᓂᖅ ᐊᖑᓇᓱᐊᕐᓂᕐᒧᑦ. ᓲᕐᓗ ᐆᒃᑑᑎᒋᔪᓐᓇᖅᑕᕋᖃᐃ ᒥᕐᖑᐊᓯᕐᕕᖕᒥ ᐃᓚᖏᑦ ᐊᔪᓕᖅᑎᓴᐅᓲᖑᒻᒪᑕ ᐃᓄᐃᑦ ᐊᖑᓇᓱᐊᕐᓂᕐᒥ ᑕᒪᒃᑯᐊᒐᓚᐃᑦ ᐅᕝᕙᓘᓐᓃᑦ, ᖁᑭᐅᑦᑕᐅᔭᕐᒧᑦ ᐃᒻᒥᓂᒃ ᐸᑭᓂᒋᐊᓲᒧᑦ ᐆᒪᔪᕐᒧᑦ ᐊᒃᑐᖅᑕᐅᒐᒥ ᑕᒪᒃᑯᐊ ᐊᔾᔨᒌᙱᑦᑐᕈᓘᔮᓚᐅᒻᒪᑕ ᐅᓪᓗᓕᒫᖅ ᐅᖃᐅᓯᕆᔪᓐᓇᖅᐸᓪᓚᐃᒐᑦᑎᒍ. ᑕᒪᒃᑯᐊ ᐃᓅᑉ ᐊᑐᖅᐸᑦᑕᖏᓪᓗ ᐊᖑᓇᓲᑎᒋᐸᑦᑕᖏᓪᓗ ᐃᓚᖏᑦ ᐊᔪᓕᕈᑕᐅᓯᒪᒻᒪᑕ. ᐄ ᑕᐃᒃᑯᐊ ᐃᓚᒋᐊᕈᒪᑐᐃᓐᓇᖅᑐᖓ ᑖᒃᑯᐊ ᐃᑯᐱᖅᑐᓕᕆᔨᒃᑯᒡᒎᖅ ᑲᑎᒪᔨᐊᓛᖏᑦ ᑕᐃᒃᑯᐊ ᐳᓚᕋᓛᕐᒥᒻᒪᑕ ᓄᓇᓕᓐᓄᑦ. ᑖᒃᑯᐊ ᓄᓇᕗᒻᒥᐅᑕᐅᔪᑦ ᓂᕆᐅᖁᔭᒃᑲ ᐳᓚᕋᑦᑕᐅᓛᓕᕈᑎᒃ ᖃᐅᔨᒪᑎᑕᐅᓛᕐᒥᔪᑦ ᑖᒃᑯᓄᖓ ᓄᓇᕗᑦ ᒐᕙᒪᒃᑯᑦ ᑲᑎᒪᔨᐊᓛᖏᑦ ᑕᐃᓐᓇ ᐃᒃᓯᕙᐅᑕᕆᔭᖓᓂ Glenn MacLean. ᑕᐃᓐᓇ ᐳᓚᕋᓛᖅᐱᓴᐅᒻᒪᑦ ᓄᓇᓕᓐᓄᑦ ᑕᒪᒃᑯᓄᖓ ᐊᔾᔨᒌᙱᑦᑐᓄᑦ ᓄᓇᕗᑦ ᐃᓗᐊᓃᑦᑐᓄᑦ. ᑖᒃᑯᐊ ᒪᓕᒐᐃᑦ ᐅᖃᐅᓯᐅᕙᓪᓕᐊᓕᖅᑎᓪᓗᒋᑦ ᒥᒃᓵᓄᑦ. ᓄᓇᕗᑦ ᑐᙵᕕᒃᑯᑦ ᑲᒪᔨᒻᒪᕆᐅᖕᒪᑕ ᐃᓄᐃᑦ ᐱᔪᓐᓇᐅᑎᖏᓐᓂᒃ ᓇᓗᓇᐃᔭᖅᑕᐅᑦᑎᐊᖅᓯᒪᒐᓗᐊᕐᒪᖔᑕ ᐆᒪᔪᓕᕆᓂᕐᒧᑦ ᒪᓕᒐᐅᔪᒧᑦ. Raymond ᓂᖏᐅᑦᓯᐊᖅ, ᑖᓐᓇ ᓄᓇᕗᑦ ᑐᙵᕕᒃᑯᓐᓂ ᑐᒡᓕᕆᔭᐅᔪᖅ ᐊᖓᔪᖅᑳᖓᑕ ᐆᒪᔪᓕᕆᓂᕐᒧᑦ ᑲᒪᔨᓪᓚᕆᐅᖕᒪᑦ. ᐅᓪᓗᒥᓕ ᑕᒫᓂ ᓄᓇᕗᑦ ᐆᒪᔫᕗᑦ ᓄᓇᕗᒻᒥ, ᓇᐹᖅᑐᖃᙱᑦᑐᒥᐅᑕᐅᒐᑦᑕ. ᑕᐃᓐᓇᓕ ᒪᓕᒐᑐᖃᐅᓚᐅᖅᑐᖅ ᓇᐹᖅᑐᓕᓪᓗ ᑕᐱᑦᓯᒍ ᒪᓕᒐᕆᔭᐅᓚᐅᕐᒪᑦ. ᑕᒪᒃᑯᐊ, ᐆᒪᔪᕐᓂᐊᕈᑏᑦ ᖃᓄᖅ ᓱᒋᐅᑎᐅᒍᓐᓇᖅᑐᑦ ᓲᕐᓗ ᓇᐹᖅᑐᓕᒃ ᒪᓕᑦᓱᒍ ᐋᖅᑭᓱᖅᑕᐅᓂᑯᓗᐊᖑᓚᐅᕐᒪᑦ ᑕᐃᓐᓇ ᓯᕗᓪᓕᖅ, ᐃᓛ ᓄᓇᑦᓯᐊᖑᑎᓪᓗᑕ. ᒫᓐᓇ ᑕᒪᓐᓇ ᓇᐹᖅᑐᖃᙱᑦᑐᒥᐅᑕᐅᑎᓪᓗᑕ ᑕᒫᓂ ᓄᓇᒋᔭᑦᑎᓐᓂ ᑕᒪᓐᓇ ᐊᔾᔨᒋᙱᒻᒪᒍ ᓇᐹᖅᑐᓕᐅᒃ. ᑭᓯᐊᓂᓕ ᐆᒪᔪᕈᑎᕗᑦ ᑕᒫᓂ ᓄᓇᐅᑉ ᖄᖓᓃᑦᑐᑦ ᖃᓄᖅ ᑕᒪᒃᑯᐊ ᑰᑕᖃᙱᑦᑐᐃᑦ, ᓲᕐᓗ ᒪᑯᐊ ᑰᑕᖃᙱᑦᑑᓂᕋᖅᐸᕗᑦ, ᖃᑦᓯᕌᕆᐊᖃᕐᓂᕐᒥᒃ ᐃᓱᖃᖅᑐᔮᙱᒻᒪᑕ, ᐃᓛ ᑎᕆᒐᓂᐊᓪᓗ ᐊᕿᒡᒌᓪᓗ ᑕᒪᒃᑯᐊ ᓇᓄᐃᓪᓗ ᐅᑲᓖᓪᓗ ᒪᑯᐊᒐᓚᐃᑦ. ᑰᑕᒥ ᓱᓕ ᐋᖅᑭᒃᓯᕕᐅᓯᒪᙱᑦᑐᐃᑦ. ᑕᒪᒃᑯᐊ ᖃᓄᖅ ᐊᐅᓚᑦᓱᓇᕐᓂᐊᖅᐱᑎᒍ? ᑖᑦᓱᒥᖓ ᒫᓐᓇ ᐱᔾᔪᑎᖃᓗᐊᖅᓱᑕ ᓄᓇᒥᐅᑕᐅᔪᓂᒃ ᐱᖁᔭᖅᑐᐊᓴᓕᕆᔾᔪᑎᖃᖅᑐᒍᑦ ᓄᓇᕗᑦ ᑭᕈᒪᒃᑯᖏᑦᑕ ᐱᖁᔭᖅᑐᐊᕆᓂᐊᖅᑕᕋᓂᒃ. ᑕᐃᑦᓱᒪᓂ ᐃᖃᓗᓐᓂ ᑲᑎᒪᓚᒃᓴᑲᓪᓚᓚᐅᖅᓯᒪᒻᒥᒐᑦᑕ ᑲᖏᖅᑐᒑᐱᓕᐊᕆᐊᕋᓗᐊᖅᖢᑕ ᐅᑭᐊᒃᑯᑦ ᐱᖅᓯᕐᓂᖓᓄᑦᑕᐅᖅ. ᑕᐃᑲᓂ ᐊᖏᖃᑎᒌᓐᓂᖅᑕᖃᓚᐅᖅᓯᒪᒻᒪᑦ ᓱᓇᑐᐃᓐᓇᕐᒥᒃ ᐱᖁᔭᒃᓴᒥᒃ ᓄᐃᔪᖅᑕᖃᕐᓂᐊᖅᐸᑦ ᓄᓇᕗᒻᒥ ᐊᑕᓂᐊᖅᑐᒥᒃ. ᑖᒃᑯᐊ ᐱᖃᑎᒌᒋᐊᖃᖅᐳᑦ ᐱᖓᓲᔪᐃᑦ. Protocol agreement-ᖑᓂᕋᖅᑕᐅᔪᖅ. ᐆᒪᔪᓕᕆᔪᖅᑐᐊᒃᑯᓪᓗ, ᑭᕈᒪᒃᑯᓪᓗ, ᑐᙵᕕᒃᑯᓪᓗ. ᐱᖁᔭᒃᓴᒥᒃ ᑖᒃᑯᐊ ᑲᑐᔾᔨᓗᑎᒃ ᐱᓕᕆᖃᑦᑕᕐᓂᐊᖅᐳᖅ ᑕᒫᓂ ᐱᖁᔭᓕᐅᖅᑕᐅᔪᖃᕐᓂᐊᕌᖓᑦ ᓄᓇᕗᒻᒥ ᐊᑕᓂᐊᖅᑐᒥ. ᑖᒃᑯᐊ ᐊᖏᖃᑎᒌᓯᒪᓂᖏᓐᓄᑦ ᑕᐃᒫᒃ ᖃᑕᙳᑎᒌᓚᕿᔫᔮᖅᑐᒍᑦ. ᐅᕙᖓ ᐊᐱᖅᑯᑎᒋᙱᓚᖓᓂ ᐃᓚᒋᐊᕆᔪᒪᕖᑦ? ᐃᓛ ᐅᕙᒍᓪᓕ ᓄᓇᕗᑦ ᑐᙵᕕᒃᑯᑎᒍᑦ ᐃᓄᓐᓄᑦ ᑐᕌᖓᒐᑦᑕ. ᐃᓄᐃᓪᓕ ᖃᓄᖅ ᐃᓱᒪᔾᔪᓯᕆᓯᒪᔭᖏᓐᓂᒃ ᑕᕝᕗᖓ ᐃᓕᔭᐅᖁᔨᓪᓗᑕ ᐊᒃᓱᕈᓪᓚᕆᒐᓱᒃᑲᑦᑕ. ᑖᓐᓇᓗ ᑕᒡᒐ ᐃᓚᖓᒍᑦ ᑭᙴᒪᓇᒐᓚᖃᑦᑕᖅᑐᔮᖅᑲᐅᔪᖅ. ᐅᓇ ᐱᖁᔭᕐᔪᐊᑦᓴᓕᐊᕆᔭᐅᔪᖅ ᐃᓄᑐᐃᓐᓇᕐᓄᑦ ᑐᕌᖓᙱᒻᒪᑦ. ᑭᓇᒃᑯᓗᑦᑖᓄᑦ ᑕᒫᓂ ᓄᓇᕗᑦ ᐃᓗᐊᓃᑦᑐᓄᑦ ᑐᕌᖓᓂᐊᖅᑎᓪᓗᒍ ᓲᕐᓗ ᑕᐃᒃᑯᐊ ᑕᕝᕘᓇ ᐱᖁᔭᒃᑯᑦ ᐱᖁᔭᖃᖅᑎᑕᐅᓂᖅᓴᐅᔫᔮᕈᑎᑭᔭᖓ, ᑕᒫᓂ ᓴᐳᓐᓂᐊᖅᑕᐅᓂᖅᓴᐅᔪᓐᓇᖁᓪᓗᒋᑦ. ᐃᒫᒃ ᐊᒥᓱᐊᓘᓕᕐᓂᖅᐸᑕ ᐊᓯᕗᑦ ᐊᑐᐊᒐᖃᕆᐊᖃᕐᒪᑕ, ᒪᓕᒐᖃᕆᐊᖃᕐᒪᑕ, ᑕᕝᕘᓇ ᐆᒪᔪᓕᕆᓂᒃᑯᑦ ᖃᓄᐃᓕᐅᕈᒪᖃᑦᑕᕐᓂᐊᕈᑎᒃ. ᑕᒪᓐᓇ ᑕᒡᕙ ᑲᑐᔾᔨᖃᑎᒌᒍᑎᒋᔭᕗᑦ ᐅᕙᒍᓪᓕ ᓄᓇᕗᑦ ᑐᙵᕕᐅᓪᓗᑕ ᐃᓄᐃᑦ ᐱᔪᒪᐅᓯᕆᔭᖏᑦ ᑕᕝᕙᓃᔾᔪᒥᒐᓗᐊᕐᒪᖔᑕ ᐊᐱᕆᐅᑎᒌᓐᓇᖅᑕᕗᑦ. ᑭᓯᐊᓂ ᑐᓗᕈᑎᖄᕐᓗᐃᓐᓇᖅᑐᒍᑦ ᐅᕙᑦᑎᓐᓄᑦᑐᐊᖅ ᑐᕌᖓᙱᓐᓂᖓᓄᑦ ᐃᓚᖏᑦ ᑕᕝᕙᓃᒃᑲᓗᐊᖅᖢᑎᒃ ᑕᒪᐃᓐᓅᕈᓐᓇᕐᓂᖏᑦ ᐊᓯᑦᑎᓐᓄᑦ ᐃᓚᖏᑦ ᑐᕌᖓᓪᓗᑎᒃ ᑕᐃᒪᐃᒻᒪᑕ. ᑖᓐᓇ ᓄᑖᖅ ᐆᒪᔪᓕᕆᓂᕐᒧᑦ ᒪᓕᒐᒃᓴᐅᔪᖅ ᓯᕗᓪᓕᖅᐹᑦᓯᐊᕐᒥᒃ ᓄᑖᕐᒥᒃ ᒪᓕᒐᖅᑕᖃᕐᓂᐊᖅᐳᖅ. ᑕᐃᒪᙵᑦ ᑕᒪᓐᓇ ᓄᓇᑖᕋᓱᖕᓂᖅ ᐊᑎᓕᐅᖅᑕᐅᓚᐅᖅᓯᒪᑎᓪᓗᒍ ᓄᓇᕗᑦ ᑐᙵᕕᒃᑯᓐᓂᑦ. ᑕᐃᒪ ᓄᖅᑲᓚᐅᐱᓪᓚᒡᓗᑕ ᐅᑎᕐᓂᐊᕐᒥᒐᑦᑕ, ᑕᒫᓃᖏᓐᓇᕆᑦ. ᑐᙵᓱᑦᓯᐊᕆᑦ ᖃᒡᒋᖅ ᐅᑎᕐᒥᖕᒪᑦ. ᑕᐃᒪ ᑖᒃᑯᐊ ᑯᐊᐸᐃᑦ ᓄᓇᓕᖕᓂ ᑎᒥᐅᔪᐃᑦ ᓄᑕᐅᙱᓛᖑᖃᑕᐅᒥᖕᒪᑕ ᑖᒃᑯᓇᓂ ᓄᓇᓕᐅᔪᓂ ᑎᒥᐅᔪᓂ. ᑕᒪᒃᑯᐊ ᓯᕗᓪᓕᖅᐹᖑᖃᑕᐅᒻᒪᕆᓚᐅᕐᒪᑕ ᐃᓛ ᓄᓇᓖᑦ ᑎᒥᖃᖅᐸᓪᓕᐊᓕᖅᑎᓪᓗᒋᑦ ᐃᓄᖕᓂᒃ ᑭᒡᒐᖅᑐᐃᔨᓂᑦ. ᑕᑉᐱᑲᓃᑦᑕᐅᖅ ᐃᒡᓗᓕᖕᒥ ᑯᐊᐸᖁᑎᖏᑦ ᑖᒃᑯᐊ ᐅᑭᐅᓂᒃ 40-ᓂᒃ ᓴᖅᑭᔮᓕᕐᒪᑕ. ᐅᖃᖅᑲᐅᑎᓪᓗᖓ ᓄᓇᓕᖕᓃᑦᑐᐃᑦ ᑯᐊᐸᐃᑦ ᐊᒥᓱᒻᒪᕇᑦ ᓄᑕᐅᙱᓪᓚᕆᓕᕐᒪᑕ. ᑕᑉᐹᓂ ᐃᒡᓗᓕᖕᒦᑦᑐᓐᓇᓚᐅᕐᒥᒐᑦᑕ, ᐅᑯᐊ ᑕᕝᕙ ᑕᐅᑐᓚᐅᕐᓚᕗᑦ. ᐃᓕᔅᓯᓐᓂ ᖁᔭᓐᓇᒦᕐᔪᐊᖅᓯᒪᔪᒪᔪᒻᒪᕆᐊᓘᒐᑦᑕ ᑯᐊᐸᒃᑰᓪᓗᑕ ᐃᒡᓗᓕᒃᑯᐊᕐᒥᑦ ᐊᕐᕌᒍᓂ 40-ᓂ ᑕᐃᒪᓐᓇ ᑯᐊᑉᖑᓕᖅᑎᓪᓗᑕ. ᐃᓕᔅᓯᓐᓂ ᐱᒋᐊᖅᑎᑕᐅᓚᐅᖅᓯᒪᖕᒪᑦ 1963-ᕈᔫᑎᓪᓗᒍ ᐊᒻᒪ ᑕᐃᒃᑯᓇᙵᑦ ᓯᕗᓪᓕᐅᒃᑲᓐᓂᖅᑐᓂ ᓂᕆᐅᖕᓂᖃᓪᓚᕆᓚᐅᖅᓯᒪᒐᔅᓯ ᑯᐊᐸᕗᑦ ᐱᕈᖅᑎᑦᑐᒪᓪᓗᓯᐅᒃ ᐃᒡᓗᓕᒃᑯᐊᑉ, ᐃᒡᓗᓕᖕᒥᐅᓂᑦ, ᐃᒡᓗᓕᖕᒥᐅᖃᑎᒌᖕᓂᑦ ᐊᑎᖃᖅᑎᑕᐅᕙᓵᖅᖢᓂ, ᐱᒋᐊᖅᑎᓚᐅᖅᓯᒪᒐᔅᓯᐅᒃ, ᒫᓐᓇᒧᑦ ᐱᕈᖅᑎᑦᑎᐊᖅᑖᓗᒋᒐᔅᓯᐅᒃ ᑕᕝᕗᖓ ᐃᒡᓗᓕᒃᑯᐊᕐᒧᑦ ᓂᐅᕕᖃᑦᑕᕐᓂᔅᓯᓐᓄᑦ, ᐃᒡᓗᓕᒃᑯᐊᕐᒧᑦ ᐃᑲᔪᖅᑐᕐᔪᐊᖅᓯᒪᓂᔅᓯᓐᓄᑦ, ᑖᓐᓇ ᐃᒡᓗᓕᒃᑯᐊᑉ ᒫᓐᓇ ᐱᒃᑯᓇᖅᓯᓯᒪᑦᑎᐊᕐᒪᑦ. ᑖᒃᑯᐊ ᐃᒻᒥᓂᒃ ᓇᖕᒥᓂᒃ ᑯᐊᐸᒥᓄᑦ ᐃᓚᒋᔭᐅᓕᓚᐅᕋᒥ. ᐃᓚᒋᔭᐅᓕᓚᐅᕋᒥ ᑖᓐᓇ ᐃᓚᒋᔭᐅᔾᔭᑎᖓ ᓂᐅᕕᕐᓂᕐᒥᒍᓪᓗ ᒪᒃᑯᑎᒍ ᐅᓇ ᐱᕈᖅᑎᑉᐸᓪᓕᐊᒐᒥᐅᒃ ᐃᒻᒥᓂᒃ ᑮᓇᐅᔭᓂ ᑐᓐᓂᖅᑯᑎᒋᓚᐅᖅᑕᓂ ᓱᓕᒃᑲᓐᓂᖅ. ᐊᑐᒃᑲᓐᓂᓕᕆᓪᓗᓂᒋᓪᓗ. ᐊᑐᒃᑲᓐᓂᖅᐸᓪᓕᐊᓂᐊᓕᕆᓪᓗᓂᒋᓪᓗ. ᑕᒪᓐᓇ ᐅᐱᓐᓇᖅᑐᒻᒪᕆᐊᓗᒃ, ᑕᐃᒃᑯᐊᒃᓱᒻᒪᕆᐊᓗᒃ. ᑕᒪᑐᒥᖓ ᑯᐊᐸᓘᓚᐅᖅᑐᑦ ᐃᓱᒪᒋᓪᓗᓂ ᑯᐊᑉ. ᐃᑲᔪᖅᑎᒌᒋᐊᖃᕐᓂᖏᑦ ᐃᓄᐃᑦ ᐃᓱᒪᒋᓪᓗᓂᔾᔪᒃ ᑕᐃᒪᓐᓇᐃᓘᓚᐅᖅᑐᑦ. ᑕᐃᒃᑯᐊᒃᓯᒻᒪᕆᐊᓗᐊᒃᓱᕈᓕᖅᑐᑦ ᖃᐅᔨᒪᔭᒃᑲ ᐃᖅᑲᐅᒪᑦᑎᐊᖅᖢᒋᓪᓗ. ᕼᐋᓯᒃᑭᑕᓚᐅᖅᓯᒪᔪᖅ ᑲᑐᔾᔨᔪᐊᓘᒐᒥᒃ. ᑲᑐᔾᔨᖃᑎᒌᕌᓗᐃᑦ ᑖᒃᑯᐊ ᕼᐋᓯᒃᑭᒥᒃ ᓯᑭᑑᖑᙱᑦᑐᒥᒃ. ᐊᐅᓚᐅᑎᖏᑦ ᑕᐃᑲᓃᓪᓗᑎᒃ ᓯᑮᖏᓐᓂᒃ ᐃᑭᒪᓪᓗᓂ ᓂᓚᒃᑕᕈᑎᒋᕙᒃᖢᑎᒍ ᒪᓐᓇ ᓱᒃᑲᓕᓗᐊᕆᐊᖃᙱᒻᒪᑦ ᐊᒃᖢᓈᐅᔭᕈᓗᖕᒧᑦ ᑎᒍᓗᐊᕐᓗ ᓱᒃᑲᓕᓗᐊᕆᐊᖃᕐᒪᑦ ᐊᖓᔪᖅᑳᑦᑕ ᐊᑖᑕᑉᐳᓂᐅᓪᓗᖃᐃ ᓂᒥᖅᖢᓂᐅᒃ ᑕᐃᒪᓐᓇ ᐱᓱᖕᓇᖅᖢᓂ ᓱᒃᑲᓕᓗᐊᙱᓐᓂᑯᒧᑦ ᓴᓂᑦᑎᐊᖓᓂᓗ ᐱᓲᔮᖅᖢᓐᓇᖅᖢᓂ ᐃᖏᕐᕋᔪᐊᓘᓐᓇᖅᖢᓂ ᑕᐃᓐᓇ ᐊᓕᐊᓇᐃᑦᑐᐃᔾᔪᐊᕋᐅᓚᐅᖅᓯᒪᔪᖅ. ᐊᑭᖃᙱᑦᑐᒥᒃ ᐃᖅᑲᓇᐃᔭᕈᐊᔭᖅᑕᓚᐅᖅᑐᒍᑦ ᓂᕿᒃᑯᕕᓕᐅᖅᑐᑕ. ᑕᐃᒃᑯᐊᓕ ᕿᒥᕐᕈᓕᒃᓴᕆᐊᖃᖅᐸᓚᐅᕐᒪᑕ ᑕᒪᓐᓇ ᓯᕐᓗᐊᕈᓗᐃᑦ ᕿᑯᐃᓪᓗ ᐳᐊᕐᕆᓯᒧᑦ ᐃᖑᓚᖅᓯᒻᒪᑦ. ᐊᑭᒃᓴᒥᒃ ᐃᓱᒪᙱᖦᖢᑕ ᓯᕐᓗᐊᓕᐅᖁᔭᐅᕙᑦ ᑖᔅᓱᒥ ᕿᒥᕐᕈᓕᒃᓴᒃᑯᕕᒃᓴᐅᓂᐊᖅᑐᒥᒃ. ᓱᓇᐅᕝᕙ ᐃᓴᔪᖅᑎᒌᒐᓱᓗᐊᒧᑦ ᑕᐃᒪᓐᓇᐅᓚᐅᖅᓯᒪᔪᖅ. ᐃᒃᓯᕋᕐᔪᐊᒥᒃ ᑯᐊᐸᓪᓕᕇᑕᖃᓚᐅᖅᓯᒪᔪᖅ. ᑖᓐᓇ ᐱᒋᐊᖅᑎᑦᑎᖅᑰᔨᓪᓗᓂ ᐃᒃᓯᕋᕐᔪᐊᖑᓚᐅᖅᑐᖅ ᐃᓄᖕᓂᒃ ᐃᑲᔪᖅᑎᖃᐅᖅᖢᓂ. ᐃᓛ ᐃᓄᐃᓐᓂᒃ ᐃᓛ ᐃᑲᔪᖅᑎᒋᓪᓗᓂᒋᑦ ᑕᐃᓐᓇ ᑎᑎᖅᑲᓂᖅ ᖃᐅᔨᒪᓂᖓᓄᖅᑲᐃ ᐱᓪᓗᐊᑕᕆᔭᐅᓚᐅᖅᑐᖅ. ᑮᓇᐅᔭᓂᓪᓗ ᐊᐅᓚᑦᑎᔪᓐᓇᕐᓂᖓᓄᑦ ᓅᔪᒃᓴᐅᔪᖅ. ᑎᑎᕋᖅᑎᒋᔭᐅᒻᒫᖅᑰᖅᖢᓂᓗ ᐊᔪᕆᖅᓲᑦᓯᖃᑦᑕᖅᑰᖅᖢᓂᓗ ᐃᓚᖓᒍᑦ. ᐃᒃᓯᕋᕐᔪᐊᕆᓚᐅᖅᓯᒪᔭᕗᑦ ᐊᑖᑕᑉᐳᓂᒧᑦ ᐊᑎᖃᖅᖢᓂ. ᑕᐃᓐᓇ ᑕᐃᒪ ᐃᑲᔪᖅᑎᒻᒪᕆᐊᓗᖅᑰᓚᐅᖅᓯᒪᔪᖅ. ᐃᓄᓪᓚᕆᐅᓚᐅᕐᓂᑯᒧᑦ ᒫᓐᓇᑐᓪᓕ ᓇᓗᓇᖅᑐᒃᑲᓐᓂᐊᓘᑎᔾᔪᒍ ᐱᒋᐊᖅᑎᑦᑎᓚᐅᖅᓯᒪᒻᒪᑕ ᑕᐃᒃᑯᐊ. ᐱᒋᐊᖅᑎᑦᑎᓚᐅᕆᓚᐅᖅᓯᒪᔪᑦ. ᖁᔭᓐᓇᒦᒃ ᑯᐊᐸᒃᑯᑦ ᐃᑲᔪᖅᑕᐅᓯᒪᕕᒡᔪᐊᕋᒪ ᓇᐅᒃᑯᑐᐃᓐᓇᖅ ᐊᒻᒪᓗ ᑖᒃᑯᐊ ᐃᕐᓂᕈᓗᒃᑲ ᑭᓱᑖᕈᒪᑎᓪᓗᒋᑦ ᐃᑲᔪᕋᓱᒃᑳᖓᒪ ᐊᔪᖅᑎᑕᐅᖃᑦᑕᙱᑦᑐᐊᓐᓄᒐᒪ ᑖᒃᑯᓇᙵᑦ. ᖁᔭᓐᓇᒦᒃ ᑯᐊᐸᖃᖅᑐᒍᑦ. ᖁᔭᓐᓇᒦᖅᑐᐊᓘᔪᖓ ᐊᓱᐃᓛᒃ ᐱᑎᑖᓐᓄᒐᑦᑕ. ᑯᐊᐸᓕᐅᕋᓱᓕᓵᖅᖢᑕ ᖁᓚᐅᓪᓗ ᐅᕙᒍᑦ ᑮᓇᐅᔭᓕᐅᙱᑦᑎᐊᖅᖢᑕ ᓴᓇᖃᑦᑕᓚᐅᖅᓯᒪᒐᑦᑕ. ᑕᕝᕙ ᓂᕿᑎᑕᐅᕌᕐᔪᒃᑲᑦᑕ ᑕᕝᕙ ᐊᓯᐊᓂᒃ ᐱᔾᔮᙱᒃᑲᓗᐊᖅᖢᑕ ᕿᓄᓐᓇᓚᐅᙱᑦᑐᖅ. ᐃᖃᓗᒃᑐᓪᓚᕐᒥᒐᑦᑕ ᖁᐊᖅᓰᕕᓕᐅᕌᖓᓗᓚᐅᕈᓛᖅᖢᑕ. ᖁᔭᓐᓇᒦᓗᐊᕐᓂᑯᒥᒃ ᐊᑭᒃᓴᒥᓪᓘᓐᓃᑦ ᐃᓱᒪᓐᓇᓚᐅᙱᑦᑐᖅ. ᐊᒻᒪᓗ ᐅᖃᐅᔾᔭᐅᖃᑦᑕᓚᐅᖅᖢᑕ ᐱᕈᖅᑎᑦᑎᕙᓪᓕᐊᔪᒫᖅᐸᒍᒎᖅ ᑕᕝᕗᖓ ᓂᐅᕕᖃᑦᑕᑐᐊᕈᑦᑕ. ᖁᔭᓐᓇᒦᕌᓗᒃ ᑕᒪᔾᔭ ᐅᖃᐅᓯᒃᓴᕋ. ᓂᐅᕕᕆᐊᖃᓪᓚᕆᓕᒃ ᐊᐅᓚᔪᓪᓗᖓ ᑮᓇᐅᔭᖃᓗᐊᓕᒧᑦ. ᐅᑎᕐᕕᐅᔾᔪᓯᐊᓗᒃ. ᒪᑲᓪᓚᖓ. ᑕᐃᒪ ᖁᔭᓐᓇᒦᑐᐃᓐᓇᓕᕐᒥᔪᒍᑦ ᐅᕙᑦᑎᓐᓂᒃ ᐱᖃᑎᖃᓚᐅᕗᑦ ᐱᓪᓚᖕᒥᒐᕕᑦ, ᑖᓐᓇ ᖃᒡᒋᖅ ᓄᖅᑲᕐᕕᒃᓴᖓ ᑎᑭᐊᓂᖕᒥᖕᒪᑦ. ᑕᐃᒪ ᐱᖓᓱᐊᕈᓯᐅᓛᖅᑐᒥ ᑕᑯᓛᕐᒥᒐᑦᑕ. ᑕᒫᓂ ᐱᖓᓱᐊᕈᓯᖃᑦᑎᐊᕐᓂᐊᖅᐳᓯ. ᑕᕝᕙᐅᕗᓯ.